ᐃᓪᓕᓂᒃ ᑕᑯᑦᓴᐅᓕᕐᒥᑎᓪᓗᒋᑦ, ᐅᕙᖓ ᓕᑎᐊ ᐊᐃᓂᐊᖅ, ᑕᕝᕘᓇ ᐃᓛ ᑕᑯᑦᓴᐅᑎᑦᓯᓂᐊᕋᑦᑕ ᐱᖓᓲᔪᓂᒃ, ᑖᒃᑯᐊ ᑲᑎᒪᔪᐃᑦ ᐊᒻᒪᓗ ᖃᐅᔨᒋᐊᕐᕕᒋᓂᐊᕋᑦᑎᒍ ᐅᓖᐱᒃᑲ ᐊᓇᕕᐊ ᐱᒃᓲᓯ, ᑖᓐᓇᑦᑕᐅᖅ ᐊᖓᔪᖅᑳᕆᔭᖓ ᐃᒪᕐᒥᐅᑕᓕᕆᔨᒃᑯᑦ ᐊᐱᕆᔭᐅᒍᓐᓇᖅᓯᓚᐅᕐᒥᒻᒪᑦ, ᑖᒃᑯᐊ ᑕᑯᑦᓴᐅᓂᐊᖅᑎᓪᓗᒋᑦ, ᑐᙵᓱᑦᓯᐊᕆᑦᓯ. ᐊᖑᓇᓱᒃᑏᑦ ᖃᓗᒋᐊᒃᑯᑦ ᑲᑎᒪᔫᔪᑦ ᑲᑐᔾᔨᖃᑎᒌᖑᓪᓗᑎᒡᓗ ᐃᖃᓗᖕᓂ ᑲᑎᒪᑎᑦᑎᓚᐅᕐᒪᑕ ᐃᓄᖕᓂᒃ ᑐᓴᕐᕕᖃᕈᒪᓪᓗᑎᒃ, ᖃᓄᕐᓕ ᐃᒃᐱᖕᓂᐊᓂᖃᕐᒪᖔᖏᓐᓂᒃ ᐃᓄᑐᐃᓐᓇᐃᑦ ᖃᓗᒋᐊᒃᑯᑦ ᑲᑐᔾᔨᖃᑎᒌᖑᓇᓱᐊᕐᓂᖏᓐᓂᒃ. ᑲᑎᒪᔾᔪᑎᖃᓗᐊᓚᐅᕆᕗᑦ ᕿᓚᓗᒐᐃᑦ ᐊᒃᓯᕕᐅᓪᓗ ᒥᒃᓵᓄᑦ. ᑖᒃᑯᐊ ᑲᑐᔾᔨᖃᑎᒌᖑᔪᑦ ᖃᓗᒋᐊᒃᑯᑦ ᐱᒋᐊᖅᑎᑕᐅᓚᐅᕐᒪᑕ ᐅᐱᕐᖔᖅ ᑕᒫᓂ ᐊᕐᕌᒍᒥ, ᓈᒻᒪᒃᓴᙱᔾᔪᑎᖃᓗᐊᓚᐅᕐᒪᑕᑦᑕᐅᖅ ᑕᒪᒃᑯᐊ ᐊᖑᓇᓱᒃᑎᐅᔪᑦ ᕿᓚᓗᒐᕐᓄᑦ ᒎᓚᖅᑖᖅᑎᑕᐅᓪᓗᑎᒃ, ᐃᒪᐃᓕᔪᓂᖏᓛᒃ ᐃᒫᑎᒋᓂᒃ ᑕᕝᕙ ᕿᓚᓗᒐᕆᐊᖃᕐᓂᐊᓕᖅᐳᑦ ᓰᕈᑎᓂᒃ ᓲᕐᓗ. ᖃᓗᒋᐊᒃᑯᓐᓂᓛᒃ ᑲᑐᔾᔨᖃᑎᒌᖑᑎᖃᑐᐃᓐᓇᙱᑦᑐᑦ ᕿᓚᓗᒐᐃᑦ ᐱᓪᓗᒋᑦ ᑭᓯᐊᓂ ᐊᓯᖏᓐᓂᒃᑕᐅᖅ ᐆᒪᔪᓂᒃ ᓂᕐᔪᑎᓂᖏᓛᒃ ᑲᑐᔾᔨᖃᑎᒌᒍᑎᖃᕐᒪᑕ ᑲᑎᒪᖃᑎᒌᒃᐸᒃᑐᑦ ᑕᓪᓕᒪᐅᓪᓗᑎᒃ, ᐃᒃᓯᕙᐅᑕᖃᖅᖢᑎᒃ ᓘᑲᓯ ᓄᑕᕌᓗᖕᒥᒃ, ᐱᕙᓪᓕᐊᔪᓕᕆᔨᒃᑯᓐᓄᓪᓗ ᐅᖃᖅᑎᖁᑎᖃᕆᓪᓗᑎᒃ ᔭᐃᑯᐴᓯ ᐲᑕᒥᒃ, ᑖᒃᑯᐊᑦᑕᐅᖅ ᑲᑎᒪᔫᖃᑎᖏᑦ ᑲᑐᔾᔨᔫᖃᑎᖏᓐᓂᓛᒃ ᔩᑕᓗ ᑲᒃᑭᒃ, ᔫᓯ ᐸᐹᔅᓯ ᐊᒻᒪᓗ ᓴᐃᒧᓂ ᐊᓚᐃᙵ. ᑖᒃᑯᐊ ᑲᑎᒪᔫᖃᑦᑕᖅᑐᑦ ᒪᑐᐃᖅᓯᓚᐅᕐᒪᑕ ᐃᓄᐃᑦ ᐃᓱᒫᓘᑎᖏᓐᓂᒃ ᑐᑭᓯᒃᑲᓐᓂᕈᒪᓪᓗᑎᒃ ᑲᑎᒪᔮᖅᑎᑦᑎᓚᐅᕐᒪᑕ ᓂᕆᔭᒃᓴᖃᖅᑎᑦᑎᓚᐅᕆᕗᑦ ᐆᔪᕐᓂᒃ ᒥᑭᒐᕐᓂᒡᓗ. ᓂᕆᔭᕇᕐᒥᑎᓪᓗᒋᑦ ᐃᓄᐃᑦ ᐃᓪᓕᕈᒪᔪᑐᐃᓐᓇᐃᑦ ᐱᕕᖃᖅᑎᑕᐅᓚᐅᕆᕗᑦ ᐊᐱᖅᑯᑎᓂᒡᓘᓐᓃᑦ ᖃᓄᑐᐃᓐᓇᖅ, ᑖᒃᑯᐊᓕ ᑭᓇᒃᑯᑐᐃᓐᓇᐃᑦ ᓂᓪᓕᕆᐊᖃᑦᑕᓚᐅᕐᒪᑕ. ᑕᐃᒪᑦᓴᐃᓐᓇ ᐃᓱᒪᒐᒪᓕ ᑰᑎᖃᑎᒋᓪᓗᒍ. ᑖᓐᓇ ᓲᕐᓗ ᖁᕕᐊᒋᙱᑕᕗᑦ. ᓲᕐᓗ ᐅᖃᑦᑕᐅᓐᓇᕐᒥᔪᑕᐅᖅ. ᐃᒫ ᐊᑲᖅᑐᖅᑐᐊᓘᙱᒃᑲᓗᐊᕐᓗᑕ ᑕᐃᑦᓱᒪᓂ ᐅᓐᓄᑕᐅᖅ ᐊᑲᖅᑐᖅᑐᓚᐅᙱᒃᑲᓗᐊᖅᑐᒍᑦ. ᑭᓯᐊᓂ ᐆᒪᑎᓐᓂᖔᖅᑐᑦ ᐃᓄᐃᑦ ᐅᖃᑦᓯᐊᖅᑐᐹᓘᓚᐅᕐᒪᑕ. ᑕᐃᒪᑦᓴᐃᓐᓇ ᐃᓱᒪᒐᒪ ᐅᖄᑎᒋᕙᓪᓕᐊᓪᓗᑕ. ᐃᓱᒫᒍᑦ ᐅᖃᐅᓯᕆᓗᒍ, ᐊᒃᓱᓪ ᑰᑎᖃᔪᑎᒋᓪᓗᒍ, ᐊᒃᓱᓪ ᑖᓐᓇ ᑭᓚᓗᐊᐃᑦ ᒥᒃᓵᓄᑦ, ᐆᒪᔪᐃᑦ ᒥᒃᓵᓄᓪᓗ, ᓲᕐᓗ ᑐᑭᓯᐅᖃᓐᓂᐅᓐᓇᒻᒪᕆᓛᖅᑐᖅ ᐊᓯᑦᑎᓐᓄᑦ, ᑕᐃᒃᑯᓇ government-ᑐᖄᓄᑦ ᐊᓯᑦᑎᓐᓄᓪᓗ. ᑕᐃᒪ ᖁᔭᓕᒐᒪ ᒫᓐᓇ ᐊᒃᓱᐊᓗ ᐅᖃᑎᒋᖕᓇᕐᓂᐊᕐᒥᒐᑦᑕ. ᑕᐃᒪ ᐅᕙᖓ ᓇᖏᖅᑳᕋᓱᐊᖅᑐᖓ ᐊᓂᓴᐃᓐᓂᐊᕋᒪ ᐱᔭᒃᓴᖃᕋᒪ ᓱᓕ. ᑕᐃᒪ ᓂᓪᓕᖅᑳᔪᒪᒐᓗᐊᖅᑐᖓ ᐊᕙᓱᐃᒐᓗᐊᓗᖓᐅᓐᓂᒃ. ᖁᔭᓕᖃᑦᑕᕋᒪ ᐊᒃᓱᐊᓗ ᐱᙵᒻᒥᐅᑕᐅᑎᓪᓗᖓᑕᐅᖅ ᐱᓐᓱᓯ ᑕᒫᑦ ᐅᒥᐊᑕᐅᖃᑦᑕᐅᒐᓚᐅᕋᒪᓕ. ᐃᓱᒪᓇᓚᐅᙱᑦᑐᖅ ᑕᑉᐸᐅᑎᓪᓗᒍ ᐆᒪᔪᑦ ᖁᕕᖅᑕᐅᑦᑕᐃᓕᓐᓂᖓ. ᑖᓐᓇ ᖁᕕᐊᓇᙱᑦᑐᐊᓗᒐᔭᓚᐅᕐᒪᑦ. ᑕᐃᒪᑦᓴᐃᓐᓇ ᐃᓱᒪᓇᖅᑐᑕᐅᖅ ᑭᓚᓗᐊᐃᑦ ᑕᑉᐸᐅᓗᖅᐸᑕᓕ. ᓲᕐᓗ ᖁᕕᖅᑕᐅᑦᑕᐃᓕᕆᐊᖓ. ᖃᓄᖅᑭᐊᖅ ᐊᔪᕐᓇᖅᑐᖅ ᐅᕙᓐᓄᑦ ᑰᑎᓴᓇᓯᒻᒪᒻᒪᒋᑦ ᑖᒃᑯᐊ. ᑭᓚᓗᐊᐃᑦ ᐆᒪᔪᐃᓪᓗ ᐃᒪᕐᒥᐅᑕᐃᓪᓗ. ᐊᒻᒪᓗ ᖃᐅᔨᒪᒐᑦᑕ ᐃᒋᑕᐅᑐᐃᓐᓇᕐᔮᙱᑦᑐᖅ. ᓂᕿᒃᓴᕆᔭᐅᒻᒪᑕ. ᑕᐃᒪᐃᑎᓪᓗᒋᑦ ᐊᑕᕐᓇᖅᑕᖃᙱᒻᒪᕆᑦᑐᖅ. ᑕᐃᒪ ᖁᔭᓕᑦᑐᑎᒋᔭᕋ ᐃᓕᑦᓯ ᖃᐃᔪᓐᓇᕐᒥᒐᑦᓯ, ᑖᓐᓇ ᐋᒃᑭᑕᐅᒃᑲᓐᓂᖁᓪᓗᒍ ᑐᑭᓯᔭᐅᑦᓯᐊᒃᑲᓐᓂᖁᓪᓗᓯ. ᖁᔭᓐᓇᒦᒃ. ᖁᔭᓐᓇᒦᒃ. ᐃᓛᑦᑕᐅᓚᐅᕋᓗᖓ ᑕᑦᓱᐊᓗ ᖁᔭᓕᔪᖓ ᒫᓐᓇ ᐅᓐᓄᒥ. ᑖᒃᑯᐊ ᖃᓗᒋᐊᒃᑯᑦ ᑕᑦᓱᐊᓗ ᐱᕙᓪᓕᐊᓯᑦᑎᓕᖓᑕ, ᐃᖏᕐᕋᓯᑦᑎᑦᑎᐊᓕᖓᑕ ᐅᓪᓗᒥᒧᑦ. ᓯᖁᒥᑦᑎᓱᕆᔭᐅᓚᐅᖅᑐᒐᓗᐊᑦ ᒪᓕᒐᕐᓂᒃ ᑭᓯᐊᓂ ᓯᖁᒥᑦᑎᙱᑦᑐᑦ. ᖃᐅᔨᒪᔪᒍᑦ ᑕᐃᒃᑯᐊ ᒪᓕᒐᖅᑐᖃᖅᐳᑦ ᐊᑐᖅᑕᐅᑦᑎᐊᑐᐃᓐᓇᖓ ᑖᒃᑯᓄᖓ ᖃᓗᒋᐊᒃᑯᓐᓄᑦ. ᐅᕙᒍᑦ ᐃᓅᓂᖅᓴᐅᔪᒋᓐᓇᓗ ᖃᐅᓕᖅᓴᐅᔪᒍᑦ ᓂᕿᓐᓇᒧᑦ ᓱᕈᓯᒪᒐᑦᑕ. ᑕᒪᔾᔭ ᓂᓪᓕᕈᒪᐅᑎᒋᔭᒃᑯ ᑕᒪᓐᓇ. ᑭᓯᐊᓂ ᐃᓚᖏᓐᓄᑦ ᖃᓪᓗᓈᓄᑦ ᓯᖁᒥᑦᑎᓂᕋᖅᑕᐅᒐᓗᐊᖅ ᑖᒃᑯᐊ ᐅᕙᒍᑦ ᐃᓛ ᓯᖁᒥᑦᑎᓂᕋᖅᑕᐅᒐᓗᐊᖅᑐᒍᑦ. ᑭᓯᐊᓂᓕ ᐃᓅᓂᑦᑎᒍᑦ ᓯᖁᒥᑦᑎᙱᑦᑐᒍᑦ. ᑕᐃᒃᑯᐊ ᐃᒪᕐᒧᑕᓕᕆᔨᒃᑯᑦ ᓯᖁᒥᑦᑎᓂᕋᔪᒐᓗᐊᑦ ᐃᓅᒐᑦᑕ ᓯᖁᒥᑦᑎᓱᕆᙱᑦᑐᖓᓕ ᓂᕿᔅᓴᕆᔭᑦᑎᓐᓂᒃ ᒫᓐᓇ ᑕᒪᓐᓇ ᓂᕿᓪᓗᐊᑕᕆᒐᑦᑎᒍ. ᐃᓛ ᓱᓇᓗᒃᑖᑦ ᓂᕿᓪᓗᐊᑕᕆᒐᑦᑎᒍ. ᑕᐃᒪᐃᓯᖏᓪᓗ ᓂᕆᐅᓇᕐᖓᑕ ᑖᒃᑯᐊ ᓱᓕᑦᑎᐊᖅᑐᖃᖅᑐᑦ ᑐᓵᕋᑖᖅᑐᖓ ᑐᑦᑐᓂᐅᖃᖅᑐᖃᕋᑖᕐᒥᒻᒪᑦ ᓱᓇᑐᐃᓐᓇᑦᑎᐊᓂᒃ ᑐᓴᕈᒥᓇᙱᑦᑐᓂᒃ ᑕᐃᑲᓃᒃᑲᓐᓂᖅ ᑭᖑᓪᓕᕆᔪᒫᖅᑕᓯᓐᓂᒃ ᑕᐃᒃᑯᐊ ᑐᓴᖃᑦᑕᕈᒫᖅᑐᒃᓴᐅᔪᑦ. ᑖᓐᓇᓕ ᐱᒋᐊᙵᕐᓂᑐᐃᓐᓇᖅ, ᐱᒋᐊᙵᕐᓂᑕᐅᓐᓇᐅᓱᕆᔭᕋ. ᑖᒃᑯᐊ ᐃᑲᔪᖅᑐᑦᑎᐊᖅᑕᒃᑲ ᖃᓗᒃᑭᐊᒃᑯᑦ ᑭᓯᐊᓂ ᐃᑲᔪᖅᑐᐃᓂᐅᓴᙱᑦᑑᓲᖑᒻᒪᑦ. ᐃᑲᔪᖅᑐᐃᓂᐅᓴᙱᑦᑑᓲᖑᒻᒪᑦ, ᐃᑲᔪᖅᑐᐃᒐᓗᐊᖅᑐᑦ ᐃᑲᔪᖅᑐᐃᔪᓐᓇᖅᑐᔮᓲᖑᔭᒃᑲ ᑕᒪᐅᓇ ᐊᑲᐅᔪᒃᑯᑦ ᐃᖏᕐᕋᙶᖅᑐᒧᑦ. ᓂᕆᖃᑦᑕᙱᓪᓗᑕ ᐆᒪᔪᓐᓇᙱᓐᓇᑦᑕ. ᑭᓯᐊᓂ ᓂᕆᖃᑦᑕᑦᑎᐊᕐᓗᑕ ᖁᕕᐊᓱᒍᓐᓇᙱᒻᒪᑦ ᑎᒥᒍᑦ. ᑖᒃᑯᐊ ᖃᓗᒃᑭᐊᒃᑯᑦ ᐃᑲᔪᖅᑐᑦᑎᐊᖅᑕᒃᑲ. ᖃᓐᓄᓛᓕᑕᐃᓐᓇᕐᓂᒃ ᓂᕆᖃᑦᑕᕋᓱᒃᑲᓗᐊᕋᑦᑕ ᐊᑭᑐᔪᐊᓘᓪᓗᑎᓪᓗ. ᐊᒃᓱᐊᓗᒃ ᐊᑭᑐᔫᓪᓗᑎᒃ ᑕᐃᒃᑯᐊ ᓂᕿ. ᐊᒃᓱᓪᓗᐃᓚᖏᑎᒍᑦ ᒪᒪᕆᓗᐊᓱᕆᓐᓇᑦᑎᒍ ᐅᕙᒍ ᐊᓯᕙᖅᑑᔪᒍᑦ ᑳᓕᖅᓴᕋᐃᓐᓇᕐᓂᖓ ᐱᖅᑯᑎᒋᓪᓗᒍ. ᑕᒪᓐᓇᓕ ᐃᓄᒃᓯᐅᑎᓪᓚᑦᑕ ᓂᕆᓪᓗᒍ ᐅᕙᒍ ᖃᐅᔨᑎᒋᒐᑦᑎᒍ ᐃᓐᓇᐅᓂᖅᓴᐅᔪᒍᑦ ᑳᓕᑦᑕᐅᑐᒋᓲᖑᙱᓐᓇᑦᑕ ᐱᓗᐊᖅᑐᒧᑦ ᐃᑯᔪᒃᑯᑦ ᐃᖏᕐᕋᒨᓱᖅᑐᑕ ᓯᓚᒃᑯᑦ. ᑕᒪᓐᓇ ᐃᑲᔪᖅᑐᐃᓐᓇᕋᐅᔪᖓ ᑖᒃᑯᓂᖓ ᖃᓗᒃᑭᐊᒃᑯᓐᓂᒃ, ᑖᒃᑯᐊᓕ ᓯᖁᒥᑦᑎᓱᕆᙱᑕᒃᑲ, ᖁᔭᓕᔪᐊᓘᔪᖓ ᑖᒃᑯᐊ ᖃᓗᒃᑭᐊᒃᑯᑦ ᓄᖅᑲᖓᑎᑦᑎᐊᓕᕐᒪᑕ, ᓄᖅᑲᖓᑎᑦᑎᐊᓕᕐᒪᑕ ᖃᐅᔨᓚᐅᖅᑐᖓᓗ ᑕᕝᕙᓂ ᕿᓚᓗᒐᖅᑐᖃᖅᑎᓪᓗᒍ, ᓂᖁᔭᖅᑕᖃᓕᕋᓗᐊᖅᑎᓪᓗᒍ ᑖᒃᑯᐊ ᓯᖁᒥᑦᑎᙱᑦᑐᖅ ᐊᓱᐃᓛᒃ. ᑕᒪᑐᒥᖓ ᕿᓚᓗᒐᖅᑐᖃᕋᓗᐊᒻᒪᑦ ᓯᖁᒥᑦᑎᓱᕆᙱᑦᑎᐊᓕᖅᑭᒃᑲ ᖃᓄᐃᓕᔪᖃᕈᓐᓃᕐᖓᑦ. ᐅᓪᓗᒥ ᖁᔭᓕᔪᖓ ᓂᕿᔅᓴᑎᓐᓂᒃ ᐊᖅᓵᖅᑕᐅᒪᓇᓲᕋᓗᐊᖅᑎᓪᓗᑕ ᑖᒃᑯᐊ ᖃᓗᒃᑭᐊᖑᓕᖅᑎᓪᓗᒍ ᐅᕙᒍᓐᓂᓛ ᐃᓅᔪᒍᑦ, ᐃᓐᓇᐅᓂᖅᓴᐅᔪᒍᑦ, ᓂᕿᓪᓚᕆᒻᒧᑦ ᐃᓅᓯᒪᒐᑦᑕ, ᐊᒥᓲᒐᑦᑕ ᓱᓕ ᓂᕿᓪᓚᕆᒻᒧᑦ ᐃᓅᓯᒪᔪᒍᑦ. ᑕᐃᒃᑯᐊ ᑭᖑᓪᓕᖃᑦᑕᓂᐊᖅᑕᕗᑦ ᑕᐃᒪᐃᑦᑑᓂᐊᕐᒪᑦ ᐅᕙᑦᑎᓐᓂᒃ ᐅᐱᓐᓇᕋᓂ ᒪᓕᒃᑲᒥᒃ. ᐃᓛᓐᓂᒃᑯᑦᑕᐅᖅ ᓂᕿᓪᓚᕆᒻᒥᒃ ᓂᕆᔪᒪᐃᓐᓇᖃᑦᑕᕈᒫᕐᒥᒻᒪᑕ. ᑕᐃᒪ ᓯᕗᓕᕐᒥᓂᒃ ᒪᓕᒃᑲᒥᒃ, ᓯᕗᓕᑦᑎᓂᒃ ᒪᓕᒃᑲᑦᑕ ᑕᐃᒪᐃᑉᐳᒍᑦ. ᑕᒪᔾᔭ ᖁᐃᒍᖅᑕᐅᖁᒪᓪᓚᕆᑦᑕᕋ ᐃᒃᓯᕙᐅᑕᕐᒧᑦ ᑖᒃᑯᓂᖓ ᖃᓗᒃᑭᐊᒃᑯᑦ ᓇᒃᓱᐊᓗᒃ ᖁᔭᓐᓇᒦᖅᑐᖓ, ᖁᔭᓐᓇᒦᒃ. ᑕᒫᓂ ᐃᓅᑦᑎᓐᓂᖃᔪᒻᒪᕋᒪ ᐃᓅᒐᒪ ᑕᐃᒪᙵᓂᒃ ᑕᐃᑦᓱᒪᓂ ᐅᕕᒃᑲᐅᑎᓪᓗᖓ ᑕᒫᓂ 1939-ᖑᑎᓪᓗᒍ 39-ᒥ ᑖᕙᙵᑦ ᑐᒃᑐᐃᑦ ᑕᐃᒃᑯᐊ ᐱᔭᕆᐊᖃᖅᐸᓚᐅᙱᒻᒪᑕ ᑕᒪᐅᖓ 1940-ᒥ 41-ᒥ ᐊᓪᓛᑦ ᑎᑭᓚᐅᖅᑐᑦ ᑕᒫᓂ. ᑕᐃᒪ ᑕᓪᓕᒪᓂᒃ ᐱᔭᕆᐊᖃᖅᐸᓚᐅᖅᑑᒐᓗᐊᑦ ᐃᓄᖓ ᐊᑕᐅᓯᖅ ᐊᕐᕌᒍᓕᒫᕈᑎᒋᓗᒋᑦ. ᑖᒃᑯᐊ ᐊᖏᑦᓯᒪᓚᐅᖅᑕᕗᑦ ᑕᐃᒪᐃᓪᓗᑕ. ᑭᓯᐊᓂᓕ ᑕᐃᒃᑯᐊ ᐃᓂᖅᑎᕆᕙᓚᐅᕐᒪᑕ ᐸᓖᓯᒃᑯᓪᓗ ᑕᒪᒃᑯᐊᓗ ᖃᓪᓗᓈᑦ ᑕᒪᒃᑯᓂᖓ ᑐᑭᓯᓂᓱᐊᖅᐸᒃᑐᑎᒃ ᐱᕙᓚᐅᕐᒪᑕ ᑖᑦᓱᒥᖓ ᐅᓂᒃᑳᑐᐃᓐᓇᑦᑎᐊᖅᑐᖓ. ᑕᐃᒪ ᐱᖃᑎᒋᕙᓚᐅᕋᑦᑎᒍ ᑖᒃᑯᐊ ᑎᑎᕋᖅᑕᐅᓕᕋᐃᒻᒪᑕ ᐊᒥᓱᓂᒃ ᑐᒃᑐᓲᖑᓚᐅᖅᑐᖓ ᐊᕐᕌᒍᓕᒫᖅ. ᐅᑭᐅᒃᑯᓪᓗ, ᐅᐱᕐᖓᓵᒃᑯᓪᓗ, ᐊᕕᐊᒃᑯᓪᓗ ᑐᒃᑐᓲᖑᓚᐅᕋᑦᑕ. ᐊᒥᓱᒐᓚᖕᓂᒃ ᐱᓲᖑᓚᐅᖅᑐᖑᒐᓗᐊᖅ, ᑭᓯᐊᓂᓕ ᖃᐅᔨᒪᓚᐅᖅᑑᒐᓗᐊᖅ ᑕᐃᒃᑯᐊ ᑕᐃᒪᐃᑦᑎᒋᔭᕗᑦ ᐅᖃᐅᑎᒋᕙᒃᑕᕗᑦ. ᑕᕝᕙ ᐅᖃᐅᑎᒐᓗᐊᖅᑐᒋᑦ. ᐱᔪᕕᓂᐅᖁᔭᖃᑦᑕᓚᐅᖅᑐᑦ ᑕᓪᓕᒪᓂᒃ ᐊᕐᕌᒍᓕᒫᖅ. ᑕᐃᒪ ᑎᑎᕋᖅᐸᓚᐅᖅᑐᑦ ᓴᓪᓗᖃᑎᒋᕙᓚᐅᖅᑕᕗᑦ. ᑕᒪᓐᓇ ᐱᔾᔪᑎᒋᓪᓗᒍ. ᑕᐃᒪ ᖃᓄᐃᑦᓴᖅᐸᓚᐅᙱᑦᑐᒍᑦ ᑕᐃᑦᓱᒪᓂ. ᑭᓯᐊᓂᓕ ᒫᓐᓇ ᑭᓗᓂᖓᒍᑦ ᐃᓄᑐᖃᖅᑎᒍᑦ ᑲᑎᒪᕙᓕᖅᑎᓪᓗᑕ ᑖᕙᓂ ᓇᒥᑐᐃᓐᓇᖅ ᑐᓴᖅᐸᓕᖅᑲᐅᒐᑦᑕ ᑕᒪᒃᑯᓂᖓ ᐆᒪᔪᐃᑦ ᐱᔭᐅᒋᐊᖃᙱᑦᑐᑦ ᐱᔭᐅᓗᐊᖅᑐᓪᓗ ᐱᔭᐅᓕᕐᒪᑕ ᓱᓇᒃᑯᑖᖏᕈᔾᔭᒥᒃ, ᖁᑭᐅᑕᐃᖅᑕᒥᒃ, ᖃᐅᑕᐅᔭᐃᖅᑕᒥᒃ, ᒪᑯᓂᖓ ᑕᒪᔾᔭ ᓱᓇᒃᑯᑖᖏᕈᔾᔭᐅᓗᑎᒃ ᑐᓴᖅᐸᓕᕋᒪ, ᑕᐃᒪ ᑳᖅᓯᒪᕙᓕᓚᐅᖅᑐᖓ ᑕᒪᑐᒥᖓ, ᑕᐃᒪᐃᑦᑐᓂᒃ ᑐᓴᖅᓯᒪᓕᕋᒪ ᑖᕙᓂ, ᐊᑭᐊᓂ, ᑕᐅᓇᓂᔪᖅ. ᑕᒪᒃᑯᐊ ᑕᒪᔾᔭ ᐃᓱᒪᒋᕙᒃᑐᒋᑦ, ᐃᓱᒪᓕᐅᕈᑎᒋᕙᒃᑐᒍᑦ ᐱᕙᒃᑲᒪ. ᒫᓐᓇ ᑕᐃᒪᐃᑦᑐᖃᕈᓐᓇᕆᐊᖓ ᑐᓴᖅᐸᒃᑲᒪ. ᑕᒪᓐᓇ ᕿᓚᓗᒐᖁᓕᙱᓐᓂᖅ ᐃᒪᕐᒥᐅᑕᓕᕆᔨᒃᑯᓐᓄᑦ. ᑕᒪᒃᑯᓄᖓ ᐱᔭᐅᓪᓗᓂ ᐱᖁᔭᓕᐊᖑᓯᒪᓕᕐᒪᒃᑲ ᐅᑭᐅᖅ ᒪᒃᑯᓐᓄᑦ ᑐᓴᖅᐸᓛᒃᑯ ᑕᐃᒪᐃᑦᓱᓇᖅᑐᖃᓛᓕᕐᒥᒐᖓ ᐃᓱᒪᓚᐅᖅᑐᖓ. ᓱᓇᒃᑯᑖᖏᕈᔾᔭᐅᓗᓂ ᑕᐃᒪᐃᒋᓪᓚᕆᐊᖓ ᐃᓱᒪᕙᓚᐅᖅᑐᖓ ᑕᕝᕙ ᐃᓕᒪᓲᑎᒋᕙᓚᐅᖅᑕᕋ ᖃᓄᒃᑲᓐᓂᖅ ᑕᒪᒃᑯᐊ ᐆᒪᔪᐃᑦ ᓂᕿᑦᓴᕆᔭᕗᑦ ᐱᔭᐅᒃᑲᓐᓂᕈᓐᓇᕐᒪᖔᑕ ᓱᖅᑲᐅᑕᐅᙱᓪᓗᑎᒃ ᐃᓱᒪᓕᐅᕈᑎᒋᖃᑦᑕᓚᐅᕋᒃᑭᑦ. ᑕᐃᒪ ᑕᒪᔾᔭ ᐱᔾᔪᑎᒋᓪᓗᒍ ᑖᒃᑯᐊ ᖃᓗᒋᐊᒃᑯᑦ ᖁᔭᒋᔭᕋᓗᒃᑲ, ᖁᔭᒋᔭᒻᒪᕆᐊᓗᒃᑲ ᑕᒪᑐᒥᖓ ᐋᖅᑭᙳᐊᓕᖅᓯᓇᖅᑐᒥᓂᐅᒻᒪᑕ ᐃᓱᒪᒥᒍᑦ ᐱᓇᓱᐊᕐᓂᕐᒥᒍᓪᓗ. ᑕᕝᕙ ᑕᐃᒪ ᓇᓗᕗᖓ ᓱᓕ ᖃᓄᐃᑦᑐᖃᓪᓚᕆᓐᓂᐊᕐᒪᖔᑦ ᓯᕗᓂᑦᑎᓐᓂ ᑕᒪᒃᑯᐊ ᐆᒪᔪᐃᑦ ᐱᔾᔪᑎᒋᓪᓗᒋᑦ ᖃᓄᑐᐃᓐᓇᖅ ᐱᓇᓱᐊᓯᒻᒪᑕ ᑖᑦᓱᒧᖓ ᖃᓄᖅ ᐃᓕᒪᓕᖃᕐᓂᐊᕐᒪᖔᑕ ᐊᔪᕆᒃᓴᐅᑎᐊᔪᒧᒃᑲᓐᓂᕋᓗᐊᖅᑐᖓ ᕿᓚᓗᒐᐃᑦ ᐱᔾᔪᑎᒋᓪᓗᒋᑦ ᑕᒪᒃᑯᐊ ᐊᖏᓚᒍ ᐆᒪᔪᐃᑦ ᐱᔾᔪᑎᒋᓪᓗᒋᑦ ᑖᑦᓱᒥᖓᑐᐊᖅ ᐅᖃᐅᓯᖃᕋᓱᐊᖅᑐᖓ. ᐃᒻᒪᖄ ᐱᔾᔪᒃᑲᓐᓂᕈᓐᓇᕆᐊᖅᑐᖓ ᑭᐅᔭᐅᓚᐅᕐᓗᖓ. ᖁᔭᓐᓇᒦᒃ. ᓇᓗᓇᙱᑦᑐᖅ ᐊᒥᓱᓂᒃ ᓄᓇᖃᖅᑳᖅᑐᕕᓃᑦ ᒪᓕᒐᖃᖅᑎᑕᐅᓕᑐᐊᕋᒥᒃ ᑭᓱᖏᑦ, ᓱᓇᒃᑯᑖᖏᑦ, ᐊᓯᕙᐅᑎᖏᑦ ᐱᔭᐅᓲᖑᒻᒪᑕ, ᑭᓯᐊᓂ ᐊᑯᓂᐊᓗᒃ ᑲᓇᑕᓕᒫᒥᐸᓗᒃ ᓵᓚᖃᕋᓱᑦᑐᖃᓚᐅᖅᓯᒪᙱᒻᒪᑦ ᒐᕙᒪᒃᑯᓐᓂ ᐃᖅᑲᖅᑐᐃᕕᑎᒍᑦ. ᑭᓯᐊᓂ ᒫᓐᓇᕈᓘᓚᐅᖅᓯᒪᔪᖅ ᐃᖅᑭᓕᒻᒥ ᐊᕙᓂ British Columbia-ᒥ ᓵᓚᐅᑦᑕᐃᓕᒪᒐᓱᓕᓚᐅᖅᓯᒪᒐᒥ ᓄᓗᐊᖏᒡᒎᖅ ᑕᑭᓗᐊᕐᓂᖏᓐᓄᑦ ᒪᓕᒐᕐᒥᒃ ᓯᖁᒥᔅᓯᒻᒪᑦ. ᐃᖅᑲᖅᑐᐃᔾᔪᐊᖅᑎᒍᑦ ᓵᓚᖃᕋᓱᖔᓕᕋᒥ ᓵᓚᐅᒋᐊᙵᓚᐅᕋᓗᐊᖅᑎᓪᓗᒍ ᓵᓚᖃᖅᑐᓂᓗ. ᓵᓚᖃᕋᒥ ᒐᕙᒪᒃᑯᑦ ᓵᓚᖃᕋᓱᖔᓯᑦᑕᕆᕗᑦ. ᑕᐃᒪ ᐱᔭᕇᖅᑕᐅᑦᓯᐊᓚᐅᖅᓯᒪᙱᒻᒪᑦ ᓱᓕ ᑕᒪᓐᓇ ᓵᓚᖃᖅᓯᒪᔮᖅᑐᓂᓗ ᑕᐃᓐᓇ ᐃᖅᑭᓕᐅᔪᖅ. ᐅᖃᐅᓯᑦᓴᓕᐊᕕᓃᓪᓗ ᐅᖃᓕᒫᖅᓯᒪᓕᖅᑐᒋᑦ ᐃᖅᑲᖅᑐᐃᔨᐅᒃ ᐅᓂᒃᑳᖅᓯᒪᒻᒪᑦ ᓄᓇᖃᖅᑳᖅᑐᕕᓃᑦ ᒪᓕᒐᓕᐅᖅᑕᐅᓗᐊᕆᐊᖃᙱᒻᒪᑦ ᑕᒡᒐᐅ. ᐃᓚᖓᒍᓪᓗ ᓱᓕ ᑕᒪᓐᓇ ᓇᓗᓇᖅᑐᓂ ᖃᓄᖅ ᑐᑭᖃᓪᓚᕆᒻᒪᖔᑦ. ᓱᓕ ᐱᔭᕇᖅᑕᐅᓗᐊᖅᓯᒪᙱᒻᒪᑦ ᐃᖅᑲᖅᑐᐃᕕᔾᔪᐊᕐᓄᑦ. ᓇᓗᓇᕈᑎᒋᔭᖓ ᒐᕙᒪᒃᑯᓪᓘᓐᓃᑦ ᓇᓗᒻᒪᑕ ᓴᙱᓂᖃᓪᓚᕆᒃᑲᓗᐊᕐᒪᖔᕐᒥᒃ. ᓲᖑᓂᖅᓴᒥᒃ ᐱᔪᓐᓇᐅᑎᖃᑐᐃᓐᓇᕆᐊᖃᕐᒥᒻᒪᑕ ᓄᓇᖃᖅᑳᖅᑐᕕᓃᑦ. ᑕᐃᒪ, ᑕᒪᓐᓇ ᐃᓱᒪᒋᓪᓗᒍ ᐅᕙᒍᑦᑕᐅᖅ ᐱᔪᓐᓇᐅᑎᖃᖅᑐᕆᒐᑦᑕ ᐃᓄᐃᑦ. ᓲᖑᓂᖅᓴᐅᔪᒥᒃ ᒪᓕᒐᓕᐅᖅᑕᐅᕋᑖᓚᐅᖅᑐᒥᒃ. ᓲᕐᓗ ᒪᓕᒐᖃᓕᕐᒪᑦ ᑕᓪᓕᒪᓂᒡᒎᖅ ᕿᓚᓗᒐᕆᐊᖃᓕᖅᑐᖅ ᐃᖃᓗᒻᒥᐅᖅ. ᑖᓐᓇ ᑕᒪᑦᓱᒪᙵᑦ ᓲᖑᓂᖅᓴᒥᒃ ᐱᔪᓐᓇᐅᑎᖃᖅᑰᕋᑦᑕ. ᑐᑭᓯᔪᖃᔾᔮᙱᑦᑐᖅ, ᓇᓕᐊ ᓱᓕᓂᖅᓴᐅᒻᒪᖔᑦ ᐅᕙᒍᑦ ᓄᓇᖃᖅᑳᖅᑐᕕᓂᐅᔪᑎᒍᑦ ᕿᑲᑐᐃᓐᓇᕈᑦᑕ, ᒪᓂᑐᐃᓐᓇᓕᕈᑦᑕ ᒪᓕᒐᐅᔪᒧᑦ ᑐᑭᓯᓚᐅᖅᓯᒪᔾᔮᙱᑦᑐᒍᑦ. ᐃᒻᒪᖄ ᐃᖅᑲᖅᑐᐃᕕᑎᒍᑦ ᓴᙱᓂᓕᒻᒪᕆᐊᓘᒐᓗᐊᖅᑐᒍᑦ. ᓵᓚᐅᑦᑕᐃᓕᒪᓂᒃᑯᑦ ᑭᓯᐊᓂ ᑐᑭᓯᔪᓐᓇᕋᔭᕋᑦᑕ. ᑕᐃᒪ ᑕᒪᒃᑯᐊ ᐅᖃᐅᓯᕆᖃᑦᑕᖅᓯᒪᔭᕗᑦ ᐃᒪᕐᒥᐅᑕᓕᕆᔨᒃᑯᓐᓄᑦ ᐅᕙᖓ ᐱᓗᐊᖅᑐᒥᒃ. ᑭᐅᒍᓐᓇᓗᐊᖅᓯᒪᕋᑎᒃ ᐊᒻᒪᓗ ᓵᓚᐅᔾᔭᙳᖅᐸᓪᓚᐃᒥᒻᒪᑕ ᓱᒋᐊᒻᒪᕆᓚᐅᖅᓯᒪᙱᑦᑐᖅ ᕿᓚᓗᒐᖅᑐᖃᖃᑦᑕᕋᓗᐊᖅᑎᓪᓗᒍ. ᐊᒥᓱᑲᓪᓚᓂᒃ ᕿᓚᓗᒐᖅᓯᒪᓕᕐᒪᑕ ᑕᒫᓂ. ᓱᒋᐊᒻᒪᕆᓚᐅᖅᓯᒪᙱᑦᑐᑦ. ᓯᕗᕋᓵᖃᑐᐃᓐᓇᖃᑦᑕᖅᓯᒪᔪᑦ. ᐃᒪᐃᑕᐅᒐᔭᖅᑐᑎᑦ, ᐃᒪᐃᑕᐅᒐᔭᖅᑐᑎᑦ, ᐱᖁᑎᑎᑦ ᐱᔭᐅᒐᔭᖅᑐᑦ. ᐅᖃᐅᓯᑦᓴᑐᐊᕆᔮᖅᐸᑦᑕᖏᑦ ᓱᒋᐊᒻᒪᕆᔾᔮᕋᑎᒃ. ᐊᒻᒪᓗ ᓯᕗᕋᓚᒃᑯᑦᑕ ᓱᓕ ᐊᓯᐊᒍᑦᑕᐅᖅ ᐱᒋᐊᓪᓚᕐᕕᖃᕈᓐᓇᕐᒥᒐᑦᑕ ᑲᑐᔾᔨᖃᑎᒌᓐᓂᒃᑯᑦ. ᓲᕐᓗ ᐃᓄᐃᑦ ᑲᑐᔾᔨᓗᑎᒃ ᕿᓚᓗᒐᖅᑐᐃᓐᓇᐅᓂᕋᖅᐸᑕ ᐊᑕᐅᓯᖏᑦ ᐱᔪᖃᕈᓂ. ᓱᒋᐊᒻᒪᕆᒍᓐᓇᔾᔮᙱᒻᒪᑕ ᒐᕙᒪᒃᑯᑦ. ᐃᖃᓗᒻᒥᐅᑦ ᑕᓕᒫᑦ ᑎᒍᔭᐅᒋᐊᖃᓯᒐᔭᖅᑐᑦ. ᐊᒻᒪᓗ ᓇᓗᓇᙱᑦᑐᖅ ᖃᐅᔨᒪᓪᓗᑕ ᑕᐃᒪᐃᓅᓴᙱᑦᑐᑎᒃ ᒐᕙᒪᒃᑯᑦ. ᐅᕙᒍᑦ ᐃᓅᓪᓗᑕ ᒐᕙᒪᐅᒐᓗᐊᕋᑦᑕ. ᓲᖑᓂᖃᓪᓚᕆᒍᓐᓇᖅᑐᒍᑦ ᑲᑐᔾᔨᖃᑎᒌᓐᓂᒃᑯᑦ ᑭᓯᐊᓂ. ᑕᒪᓐᓇ ᓇᓗᓇᐃᒋᐊᒃᑲᓐᓂᕈᒪᓪᓗᒍ. ᐊᐅᖅᐸᓗᒃᑯᕕᓪᓚᕆᒍᒪ, ᑖᒃᑯᐊ ᐆᒪᔪᖅ ᖃᓂᖅᓲᓕᕐᒪᑕ ᐱᒋᐊᑐᐃᓐᓇᕆᐊᖃᓲᖑᒐᑦᑕ. ᑕᐃᒪ ᐱᔪᒪᒐᓗᐊᖅᑐᒍᑦ ᐊᒥᓱᑦ ᐃᒥᓱᐊᓲᕆᔾᔪᓂᒃᑲᓗ ᐊᖃᐅᓈᓚᖓᔫᔮᖓᒻᒪᑦ. ᑕᐃᒪᐃᓲᖑᑦᑕᖅᐳᒍᓪᓕ ᐱᓚᖓᔫᔮᑐᐊᕋᑦᑕᓕ ᐱᓇᓱᐊᕆᐊᓲᖑᒐᑦᑕ. ᑕᐃᒪᓕ ᕿᐊᓗᒋᐊᖃᔾᔮᖏᑉᐸᑦ, ᐅᖅᑯᓗᓐᓂᓗᒋᐊᖃᔾᔮᖏᑉᐸᑦ. ᑖᒃᑯᐊ ᑕᐃᒃᑯᓇᙵᑦ ᓂᐱᖓᑖᕈᒪᓐᓂᒃ ᐱᓕᔮᕈᓐᓇᖅᑐᒧᑦ ᑕᒃᑭᓯᐊᓂ ᓇᓐᓄᒍᑎᑦᓴᓂᒃ. ᐱᓕᒪᕈᓗᒍᑎᕆᐊᖃᖅᐸᒃᑭᓪᓗᑎᒃ ᐊᑐᐃᓐᓇᐅᖏᓐᓇᕈᓐᓇᓯᓐᓇᒋᓐᓇᓂ. ᑕᐃᒪᐃᒻᒪᑦᑕᐅᖅ ᑕᐃᒃᑯᐊ ᕿᐊᓗᒋᑦ ᑕᐃᒪᐃᓕᖓᓯᑕᐅᒐᓱᐊᖅᑐᔅᓴᐅᓚᐅᕐᒪᑕ. ᑕᐃᒪᓕ, ᑕᐃᒪᐃᑦᑐᖃᕐᒪᖔᑦ. ᐊᓯᔾᔮᓐᓇᓐᓄᑕᕐᓂᕈᒪ ᕿᐊᓗᒐᑦᑕᕐᓂᕈᒪᓘᓐᓃᑦ ᖃᓄᑕᐅᑦᑕᕆᔭᕐᒪᖔᕐᒪ, ᐅᖅᑯᓗᓐᓂ ᓴᐳᓯᔭᐅᒐᓱᐊᑦᑕᕆᔭᕐᒪᖔᕐᒪ ᐃᓕᑦᓯᓐᓄᑦ. ᐱᖃᑐᖅᑕᐅᖁᓇᖓ. ᑕᒪᓐᓇ ᑐᓴᕈᒪᓂᐊᖅᑕᕋ, ᑭᓱᖅᑎᑦᑎᒋᔪᒪᓂᐊᖅᑕᕋᓗ. ᑕᕝᕘᓇ. ᑖᓐᓇ ᓯᕗᓪᓕᖅᐹᖅ ᐊᐱᖅᑯᑎᒋᖅᑲᐅᔭᖓ, ᐊᐱᖅᑯᑎᓪᓚᕆᑐᐊᖓ ᐃᓛ. ᐅᕙᒍᓪᓕ ᓄᖅᑲᑎᑦᓯᔪᓐᓇᙱᓐᓇᑦᑕ ᑭᓇᑐᐃᓐᓇᖅ ᐃᖅᑲᑐᖅᑕᐅᒐᓱᓕᕈᓂ ᐃᖅᑲᑐᖅᑕᐅᔪᓂ ᑭᓯᐊᓂᐅᒻᒪᑦ. ᑭᓯᐊᓂᓕ ᐃᒻᒪᖄ, ᑐᑭᓯᓇᖅᑎᒋᐊᒃᑲᓐᓂᕈᒃᑯ ᐆᑦᑑᑎᒋᒃᑲᓐᓂᕐᓗᒍ ᑕᐃᓐᓇ ᐃᖅᑲᑐᖅᑕᐅᓚᐅᖅᓯᒪᔪᖅ ᐃᖅᑭᓕᐅᔪᖅ. ᐃᖅᑲᑐᖅᑕᐅᓚᐅᙱᑎᓪᓗᒍ ᐅᖃᐅᔾᔭᐅᓂᐅᓴᕙᔪᙱᑦᑐᑦ ᐃᖅᑭᓖᑦ, ᐱᔪᓐᓇᐅᑎᖃᕋᕕᑦ. ᐃᒪᐃᓕᐅᖅᑕᐅᔾᔮᙱᒻᒪᑕ ᒐᕙᒪᒃᑯᑦ ᑕᐃᒪᐃᓕᐅᔾᔮᙱᓐᓇᒥᒃ. ᒐᕙᒪᒃᑯᑦ ᐊᐅᓚᑦᓯᕈᒪᑐᐃᓐᓇᕐᒪᑕ ᓄᓇᖃᖅᑳᖅᑐᕕᓂᕐᓂᒃ. ᑕᐃᒪᐃᓕᐅᔾᔮᙱᒻᒪᑕ. ᓯᕗᕋᓵᖃᐃᓐᓇᕐᓗᑎᒃ ᓄᓇᖃᖅᑳᖅᑐᕕᓂᕐᓂᒃ ᐱᓯᐅᖑᒻᒪᑕ. ᑕᐃᒪᐃᓃᓴᑐᐃᓐᓇᕐᒪᑕ ᒐᕙᒪᒃᑯᑦ. ᑭᓯᐊᓂ ᑕᐃᓐᓇ British Columbia-ᒥᐅᑕᐅᔪᖅ, ᐃᖅᑭᓕᐅᔪᖅ, ᐊᓪᓚᐅᔪᖅ ᓵᓚᖃᕋᓱᖔᓕᓚᐅᖅᓯᒪᒻᒪᑦ, ᐃᖅᑲᑐᖅᑕᐅᓚᐅᖅᑎᓪᓗᒍ ᓵᓚᐅᕋᒥ ᖁᕝᕙᓯᓐᓂᖅᓴᒧᑦ ᓱᓕ ᓵᓚᖃᕆᐊᓕᓚᐅᖅᓯᒪᒻᒪᑦ. ᑐᙵᕕᒋᒋᐊᖅᓱᒍ ᓄᓇᖃᖅᑳᖅᑐᕕᓃᑦ ᐱᔪᓐᓇᐅᑎᖓ. ᐅᕙᒍᑦᑕᐅᖅ ᖃᓗᒋᐊᖅᑯᑦ ᐊᖏᖃᑎᒌᑦᓯᒪᑦᓯᐊᖅᑐᒍᑦ ᑭᓇᒥᒃ ᐃᖅᑲᑐᖅᑕᐅᔪᖃᓕᖅᑲᑦ ᓴᐳᔾᔨᒐᓱᐊᕋᔭᕋᑦᑕ ᓵᓚᖃᕋᓱᐊᕐᓗᑕ ᐃᖅᑲᖅᑐᐃᓪᓗᑎᒍᑦ. ᐊᒻᒪᓗ ᓇᓗᓇᙱᑦᑐᖅ ᓵᓚᐅᓐᓂᕋᓗᐊᕈᓂ ᐃᖅᑲᖅᑐᐃᕕᑎᒍᑦ ᓱᓕ ᖁᕝᕙᓯᓐᓂᖅᓴᒃᑲᓐᓂᕐᒧᑦ ᕿᓄᒋᐊᒃᑲᓐᓂᕈᓐᓇᕋᑦᑕ. ᐊᑯᓂᐊᓗᒃ ᑕᒪᓐᓇ ᐱᓕᕆᐊᕆᔭᐅᒍᓐᓇᖅᑐᖅ ᐊᓪᓛᑦ ᐊᕐᕌᒍᑲᓴᐃᑦ ᐊᒥᓱᑦ ᐊᑐᖅᑕᐅᒍᓐᓇᖅᑐᖅ ᐱᔭᕇᖅᑕᐅᓚᐅᙱᓐᓂᖓᓂ. ᑕᐃᒪᐃᑦᑐᒥᒃ ᐊᖏᖅᓯᒪᓪᓗᑕ ᑭᓇᒥᒃ ᐃᖅᑲᑐᖅᑕᐅᔪᖃᓕᒃᑳᓪᓚᓐᓂᕈᓂ ᓂᕆᐅᙱᒃᑲᓗᐊᖅᑐᒍᑦ ᐃᖅᑲᑐᖅᑕᐅᔪᖃᕋᔭᖅᑐᖅ. ᖃᐅᔨᒪᕙᓪᓚᐃᒻᒪᑕ ᐃᒪᕐᒥᐅᑕᓕᕆᔨᒃᑯᑦ ᓵᓚᐅᒐᔭᖅᐸᓪᓚᐃᓂᖏᓐᓂᒃ ᐃᖅᑲᖅᑐᐃᕕᑎᒍᑦ. ᑭᓯᐊᓂ ᐃᒪᕐᒥᐅᑕᓕᕆᔨᐅᓗᖓ ᑕᐃᒪᐃᑦᑐᒥᒃ ᒪᓕᒐᕐᒥᒃ ᓴᖅᑮᓐᓂᕈᒪ ᐅᖃᓐᓂᐅᓴᕋᔭᖏᓐᓇᒪ ᐃᓕᑦᓯᓐᓄᑦ, ᐃᖅᑲᖅᑐᐃᕕᑎᒍᑦ ᓵᓚᐅᒐᔭᖅᑐᒍᑦ. ᐃᒪᐃᓕᐅᕐᓂᐅᓴᕋᔭᖏᓐᓇᒪ ᐱᓗᐊᖅᑐᒥᒃ ᐱᔾᔪᑎᖃᕈᒪ ᐅᒃᐱᕆᓪᓚᕆᑐᐊᕈᒃᑯ ᕿᓚᓗᒐᐃᑦ ᓄᖑᓕᖅᑐᑦ. ᑕᕝᕙ ᐱᒋᐊᓪᓚᒃᑲᓐᓂᕐᓗᖓ ᐅᖃᓐᓂᐅᓴᖏᓐᓇᒪ ᐃᓄᑐᐃᓐᓇᕐᓄᑦ, ᓵᓚᖃᕋᔭᖅᑐᓯ ᐃᖅᑲᖅᑐᐃᕕᒻᒨᕈᔾᔨᓕᕋᓗᐊᕈᑦᑕ ᐃᓕᑦᓯᓐᓂᒃ. ᒐᕙᒪᒃᑯᑦ ᑕᐃᒪ ᐱᐅᓯᖃᙱᒻᒪᑕ. ᓲᕐᓗ ᑭᓇᒃᑯᑐᐃᓐᓇᕐᓄᑦ ᐃᓄᓐᓄᑑᙱᑦᑐᓄᑦ, ᓄᓇᖃᖅᑳᖅᑐᕕᓂᑑᙱᑦᑐᓄᑦ, ᖃᓪᓗᓈᓄᓪᓘᓐᓃᑦ, ᒐᕙᒪᒃᑯᑦ ᓵᓚᐅᑦᑕᐃᓕᒪᓕᑐᐊᕋᒥᒃ ᓱᕈᓯᓛᖅᑎᑐᑦ ᐱᐅᓯᖃᓲᖑᒻᒪᑕ. ᓲᕐᓗ ᓵᓚᐅᑦᑕᐃᓕᒪᕕᒡᔪᐊᓕᖅᑐᑎᒃ. ᖃᐅᔨᒪᓕᕋᓗᐊᕋᒥᒃ ᑕᒻᒪᕐᓂᖏᓐᓂᒃ ᐊᔪᐃᓐᓈᓲᖑᒻᒪᑕ. ᑭᓯᐊᓂ ᑕᐃᒪᐃᒐᓗᐊᖅᑎᓪᓗᒍ ᐃᖅᑲᖅᑐᐃᕖᑦ ᓲᖑᓂᖅᓴᐅᒥᒻᒪᑕ. ᑲᓇᑕᐅᑉ ᑐᙵᕕᒡᔪᐊᕐᖓᓂᒃ ᑐᙵᕕᖃᓲᖑᓪᓗᑎᓪᓗ ᐱᒻᒪᑕ. ᓵᓚᒋᔭᑦᓴᐅᙱᒻᒪᑦ ᑲᓇᑕᐅᑉ ᑐᙵᕕᒡᔪᐊᕐᖓᑦ ᒐᕙᒪᒃᑯᓘᓐᓃᑦ ᒪᓕᒐᖓᓐᓄᑦ ᓵᓚᐅᒍᓐᓇᙱᒻᒪᑦ. ᑖᒃᑯᐊᖏᓛ ᑲᑐᔾᔨᖃᑎᒌᖑᔪᑦ ᖃᓗᒋᐊᒃᑯᑦ ᖃᐅᔨᒪᒻᒪᕆᖕᒪᑕ ᓄᓇᖃᖅᑳᖅᓯᒪᔪᑦ ᐱᔪᓐᓇᐅᑎᖓᓐᓂᒃ ᒐᕙᒪᐅᔪᑦ ᓱᕋᐃᖕᒪᑕ ᓯᖁᒥᑦᓯᖕᒪᑕ ᐃᓛᒃ ᓇᖏᖅᓯᒋᐊᒃᑲᓐᓂᕈᑎᖃᓗᐊᖅᓯᒪᔪᑦ ᐃᓄᖕᓂᒃ ᓵᓚᐅᒪᔩᑐᐃᓐᓇᐅᖁᔨᓇᑎᒃ ᐃᓄᐃᑦ ᑐᓂᕐᕈᓯᐊᖏᓐᓂᒃ ᐃᒃᓯᓐᓇᐃᓕᑐᐃᓐᓇᖁᓇᒋᑦ ᐃᐱᕋᐃᓐᓇᐃᓕᑐᐃᓐᓇᖁᓇᒋᓂᓛᒃ. ᑖᓐᓇᑦᑕᐅᖅ ᐃᒃᓯᕙᐅᑕᕆᔭᖓᑦ ᖃᓗᒋᐊᒃᑯᑦ ᐊᐱᕆᒋᐊᓚᐅᕋᒃᑯ ᑮᑉᑎᐊᕈᓐᓇᓚᐅᕐᒥᖕᒪᑦ ᓘᑲᓯ ᓄᑕᕌᓗᒃ. ᖁᕕᐊᓱᓚᐅᖅᑐᒍᓕ ᕿᓚᓗᒐᖅᑐᖃᕋᓱᐊᓕᕐᒪᑦ ᑕᐃᒃᑯᐊ ᑲᙳᓱᒐᓛᒐᑎᒃ ᐃᒪᕐᒥᐅᑕᓕᕆᔨᓂᒃ ᕿᓚᓗᒐᕋᓱᐊᖅᑐᑦ ᖁᕕᐊᒋᓚᐅᖅᑕᕗᑦ. ᑕᓪᓕᒪᑦ ᐅᖓᑖᓅᓪᓗᐊᑲᓪᓚᒃᓯᒪᓕᕐᒪᑕ ᕿᓚᓗᒐᖅᑕᐃᑦ ᖃᐅᔨᒪᒐᒪ, ᐊᐱᕆᖃᑦᑕᕋᒪ. ᐃᖅᑲᖅᑐᒐᒃᓴᙳᖅᑐᖃᖅᑎᑦᑎᓐᓂᖅᐸᑕᓕ ᖃᓄᐃᓕᖓᕝᕕᒋᒋᐊᕋᔭᖅᐱᓯᐅᒃ ᑕᒪᓐᓇ? ᐃᖅᑲᖅᑐᖃᖅᓯᒍᒐᓗᐊᖅᐸᑕ ᐃᖅᑲᖅᑐᐃᔩᑦ ᐸᕐᓇᑯᑖᓲᖑᒻᒪᑕ ᓵᓚᖃᕋᓱᐊᕋᔭᖅᑐᒍᑦ. ᑲᑐᔾᔨᒋᐊᕋᔭᕋᑦᑕ ᐃᖅᑲᖅᑐᖅᑕᐅᖁᙱᓪᓗᒍ, ᐃᖅᑲᖅᑐᖃᖅᓯᖅᑎᑕᐅᒐᓱᐊᖅᑑᒐᓗᐊᖅ ᕿᓚᓗᒐᖅᑐᒥᓂᒃ. ᐃᖅᑲᖅᑐᐃᔩᓪᓕ ᐃᑲᔪᖅᑐᐃᒐᔭᖅᐸᑕ ᑕᐃᒃᑯᓇᙵ ᐃᒪᕐᒥᐅᑕᓕᕆᔨᓂᒃ ᖃᓄᐃᓕᖓᕝᕕᒋᒋᐊᕋᔭᖅᐱᓯᐅᒃ? ᐃᑲᔪᖅᑐᐃᒐᔭᕆᐊᖓ ᐃᒪᕐᒥᐅᑕᓕᕆᔨᓂ ᔭᒪᒪᐅᙱᒻᒪᑕ ᖁᓚᖅᑐᖓ. ᐃᓛ ᐃᖅᑲᖅᑐᐃᔩᑦ ᐃᑲᔪᖅᑐᐃᒐᔭᖅᐸᑕ ᐃᒪᕐᒥᐅᑕᓕᕆᔨᓂᒃ ᖃᓄᐃᓕᖓᕝᕕᒋᒋᐊᕋᔭᖅᑭᓯᐅᓪᓕ? ᓴᖑᑎᒐᓱᐊᕋᔭᖅᑕᕗᑦ ᐃᖅᑲᖅᑐᐃᔩᑦ, ᐃᖅᑲᖅᑐᐃᒐᓱᐊᒍᒻᒪᖓᓗᐊᖅᐸᑕ ᐃᒪᕐᒥᐅᑕᓕᕆᔨᒃᑯᓂ ᐃᑲᔪᖅᑎᒐᓱᐊᕋᓗᐊᖅᐸᑕ ᐃᑲᔪᖅᑎᖃᙱᓪᓗᒋᑦ ᓂᕿᑦᓴᑎᓂ ᑕᒪᑐᒥᖓ ᐱᓴᕐᓂᕋᑐᐃᓐᓇᕐᓗᒋᑦ ᐃᒪᕐᒥᐅᑕᓕᕆᔩᑦ ᐅᖃᕋᓱᐊᕋᔭᕋᑦᑕ. ᖃᐅᔨᑎᒋᒐᑦᑎᒍ ᑕᒪᓐᓇ ᓂᕿ ᓯᕗᓪᓕᐅᕙᓯᑦᑐᒍᑦ. ᑕᒡᒐᓕ ᐃᓄᑑᓗᖓ ᐊᓪᓛᑦ ᓴᒃᑯᖃᑦᓯᐊᕐᓗᖓ ᖃᓂᒪᓂᖃᙱᒃᑯᒪ ᐆᒪᔪᖃᑦᓯᐊᖅᐸᑦ ᑏᑐᔪᐃᑦᑑᒐᓗᐊᕈᒪ ᓴᒃᑯᖃᑦᓯᐊᑐᐊᕈᒪ ᐃᓅᒍᓐᓇᕋᔭᕋᒪ. ᕿᓚᓗᒐᖅᑕᐅᔪᒃᓴᑦ ᓈᓯᒪᓕᖅᑎᓪᓗᒋᑦ ᐃᖃᓗᖕᓂ ᕿᓚᓗᒐᖅᑕᖃᓕᕐᒪᑦ ᐊᖑᓇᓱᒃᑏᑦ ᕿᓚᓗᒐᕐᓂᐊᓕᓚᐅᕐᒥᖕᒪᑕ ᓚᐅᖅᑎᓪᓗᒋᑦ ᑕᒪᓐᓇ ᐅᐃᒻᒪᒍᑕᐅᑲᓴᓚᐅᕐᒥᑎᓪᓗᒍ ᐆᒪᔪᕐᓂᐊᖅᑏᑦ ᐊᖓᔪᖅᑳᖓᑦ ᐊᐱᕆᔭᐅᒋᐊᓚᐅᕐᒥᖕᒪᑦ ᐸᓯᔭᒃᓴᙳᖅᑎᑦᑎᔪᖃᕐᓂᕐᒪᖔᑦ ᐊᐱᖅᓲᑕᐅᓪᓗᓂ ᑖᓐᓇ Grant Scott Blandina McKing-ᒧᑦ ᑭᐅᓚᐅᕆᕗᕐᓕ ᐃᒫᒃ. I think you're referring to the hunt that occurred in the bay here. ᑕᒫᓂ ᐃᖃᓗᖕᓂ ᕿᓚᓗᒐᕐᓂᐊᖅᑐᖃᓚᐅᖅᑎᓪᓗᒍ, ᕿᓚᓗᒐᖅᑐᖃᓚᐅᖅᓯᒪᒻᒪᑦ ᑖᒃᑯᐊ ᐊᓯᕙᖅᑎᐅᔪᓂᒃ, ᑖᒃᑯᐊᓕ ᓱᓕ ᒫᓐᓇᐅᔪᖅ ᖃᐅᔨᓴᖅᑕᕗᑦ ᑭᓇᒃᑯᓪᓚᕆᐅᓚᐅᖅᓯᒪᒻᒪᖔᑕ ᑖᒃᑯᐊ ᕿᓚᓗᒐᕐᓂᐊᖅᑎᓪᓗᒋᑦ ᐃᓚᒋᔭᒥᓃᑦ. ᑖᒃᑯᐊ ᐃᓘᓐᓇᑎᒃ ᑲᑎᑎᒌᕈᑦᑎᒍ ᐃᓚᒋᔭᒥᓃᑦ ᐅᖃᖃᑎᖃᓛᖅᑐᒍᑦ ᐃᖅᑲᖅᑐᐃᕕᒻᒥᒃ. ᑖᒃᑯᐊ ᐃᖅᑲᖅᑐᑕᐅᔭᕆᐊᖃᕐᒪᖔᑕ ᐅᕝᕙᓘᓐᓃᑦ ᖃᓄᐃᓕᖓᒋᐊᖃᕋᔭᕐᒪᖔᑕ ᐃᖅᑲᖅᑐᐃᔨᒻᒧᑦ ᖃᐅᔨᒋᐊᖅᑕᐅᑎᓪᓗᒋᑦ ᐅᕝᕙᓘᓐᓃᑦ ᐊᑭᓕᖅᓱᐃᔭᕆᐊᖃᕋᔭᕐᒪᖔᑕ. ᑕᒫᓂᓕ ᐃᒪᕐᒥᐅᑕᓕᕆᔨᒃᑯᑦ ᐋᖅᑭᑦᓱᐃᒐᓱᐊᖅᑐᐃᑦ ᐊᓯᖏᓐᓅᙱᑦᑐᖅ ᐃᖅᑲᖅᑐᖃᖅᓴᓘᒐᓱᐊᖅᑐᑎᒃ. ᑖᓐᓇ ᐃᖅᑲᖅᑐᖅᑕᐅᑉᐸᑦ ᐃᓄᒃ ᐊᑭᓕᖅᓱᖅᑎᑕᐅᒐᓱᐊᕋᔭᖅᑐᖅ $5,000-ᒧᑦ ᑎᑭᐅᒪᔪᖅ ᑮᓇᐅᔭᖅ ᐅᕝᕙᓘᓐᓃᑦ ᐊᕐᕌᒍᓕᒫᒥ ᑎᒍᔭᐅᖅᑲᒍᓐᓇᕋᔭᖅᑐᓂ. ᑕᒪᓐᓇᓕ ᑭᓯᐊᓂ ᐃᖅᑲᖅᑐᐃᔪᐊᑉ ᑭᓯᐊᓂ ᐃᓱᒪᖅᓱᒍᓐᓇᕋᔭᖅᑐᑦ ᑕᒪᓐᓇ ᑎᒍᔭᐅᒪᒍᓐᓇᕋᔭᕐᒪᖔᑦ ᐅᕝᕙᓘᓐᓃᑦ ᐊᑭᓕᖅᓱᐃᒍᓐᓇᕋᔭᕐᒪᖔᑦ. ᒫᓐᓇ ᑭᓯᐊᓂ ᐃᖅᑲᖅᑐᖃᑦᓴᓕᐅᕈᓐᓇᙱᑦᑐᒍᑦ ᐸᐃᑉᐹᖑᔪᐃᑦ ᖃᐅᔨᓴᐅᑎᒋᔭᕗᑦ ᐱᔭᕇᖅᓯᒪᙱᒻᒪᑕ. ᐊᒥᓲᒻᒪᑕ ᖃᐅᔨᓴᕆᐊᓕᕗᑦ ᓱᓕ. ᑖᓐᓇ ᐱᓪᓚᕆᐅᒻᒪᑦ ᑲᒪᒋᒐᓱᐊᖅᑕᕗᑦ ᐃᖅᑲᖅᑐᕋᑦᓴᕐᒥ ᐸᓯᑦᓯᓂᖅ ᐱᓪᓚᕆᐅᑦᑐᓂ ᐃᓱᒪᖅᓴᖅᓯᐅᒍᑎᒋᒃᑲᓐᓂᒐᓱᐊᖅᑕᕗᑦ ᐃᖅᑲᖅᑐᕋᑦᓴᐅᓪᓚᕆᒋᐊᖃᕐᒪᖔᑦ. ᑖᓐᓇ ᐱᔭᕇᖅᐸᑦ ᖃᐅᔨᓴᕐᓂᐅᔪᖅ, ᖃᐅᔨᓴᖅᑎᑕᐅᒃᑲᓐᓂᕇᕈᒪ ᖃᐅᔨᒌᕈᒃᑯ ᑕᒪᓐᓇ ᐱᒋᐊᒃᑲᓐᓂᕋᔭᖅᑐᒍᑦ ᐸᓯᔭᑦᓴᐅᔭᕆᐊᖃᕋᔭᕐᒪᖔᑦ. In January. ᑖᒃᑯᐊ ᐊᓯᕙᖅᑎᐅᔪᐃᑦ ᖃᐅᔨᓛᕐᒥᔪᐃᑦ ᐃᖅᑲᑐᖅᑕᐅᔪᖃᑦᑕᖅᑲᑦ ᐊᓯᕙᖅᑎᒥᒃ, ᑖᒃᑯᐊ CBC-ᑯᓪᓗ, IBC-ᑯᓪᓗ ᐱᕙᓪᓕᐊᔪᓕᕆᔨᒃᑯᖏᓛᒃ ᖃᐅᔨᓄᓴᑐᐃᓐᓇᓛᕐᒥᒻᒪᑕ ᑕᒪᒃᑯᐊ ᐃᓅᔪᐃᑦ ᐃᓘᓐᓇᑎᒃ ᖃᐅᔨᓛᕐᒥᔪᐃᑦ ᐊᓯᕙᖅᑎᒥᒃ ᐃᖅᑲᑐᖅᑕᐅᔭᕆᐊᖃᖅᑐᖃᕋᔭᕐᒪᖔᑦ. ᑖᓐᓇᓕ ᓈᓴᐃᓂᐅᔪᖅ ᐱᔭᕆᓚᕆᑉᐸᓪᓚᐃᓛᖅᑐᖅ January-ᐅᓕᖅᐸᑦ ᖃᐅᔨᓴᖅᑕᐅᒍᑎᓕᒫᒥᓂᖏᑦ ᑲᑐᒪᑎᑦᓯᖃᑦᑕᓛᖅᑐᒍᑦ ᑖᒃᑯᓂᖓ ᓄᓇᓕᓐᓂ ᐱᖓᓲᔪᓂ, ᑭᒻᒥᕈᐃᑦ, ᐸᓐᓂᖅᑑᖅ ᐊᒻᒪ ᐃᖃᓗᐃᑦ. ᐅᖃᐅᓯᖃᑐᐃᓐᓇᕈᒪᙱᑦᑐᒍᑦ ᓈᓴᐃᓂᐅᑉ ᒥᑦᓵᓄᑦ. ᐃᑲᔪᖃᑎᒌᓂᖅᓴᐅᒍᓐᓇᖁᓪᓗᑕ ᖃᐅᔨᓴᖅᓯᒪᔭᑦᑎᓐᓂᒃ ᐊᒻᒪᓗ ᐊᓯᕙᖅᑏᑦ ᖃᐅᔨᒪᔭᖏᓐᓂᑦ. ᖃᐅᔨᓚᐅᕐᒥᒐᑦᓯ ᑖᒃᑯᐊ ᐊᓯᕙᖅᑏᑦ ᓈᓴᖃᑎᒋᖃᑦᑕᓚᐅᕋᑦᑎᒍ ᖃᖓᑕᔫᒃᑯᑦ ᓈᓴᐃᑎᓪᓗᑕ. ᑐᓴᕈᒪᒻᒥᔪᖓᑦᑕᐅᖅ ᑖᒃᑯᐊ ᓈᓴᐃᖃᑎᒋᖃᑦᑕᓚᐅᖅᑕᕗᑦ ᖃᐅᔨᒪᔭᖏᓐᓂᒃ ᐃᓱᒪᒃᓴᖅᓯᐅᒃᑲᓐᓂᖁᓪᓗᑕ ᓈᓴᖅᑕᐅᓚᐅᖅᑐᐃᑦ ᐱᓪᓗᒋᑦ. ᐅᕙᒍᑦ ᐃᒪᕐᒥᐅᑕᓕᕆᔨᐅᔪᒍᑦ ᐃᓱᒪᔪᒍᑦ ᑖᒃᑯᐊ ᕿᓚᓗᒐᐅᔪᐃᑦ ᖃᑦᓰᓐᓇᕈᖅᐸᓪᓕᐊᓚᐅᕐᒪᑕ ᐊᒻᒪᓗ ᓄᒍᑦᓯᐊᒻᒪᕆᑐᐃᓐᓇᕆᐊᖃᕐᒪᑕ ᑕᐃᒫᒃ ᐃᓱᒪᖃᑦᑕᖅᑐᒍᑦ. ᖃᐅᔨᒪᔪᖓ ᑖᒃᑯᐊ ᐊᓯᕙᖅᑎᐅᔪᐃᑦ ᐅᕙᑦᑎᓐᓂᒃ ᓱᓕᐅᖅᓴᙱᑦᑐᐃᑦ ᓄᒍᑦᑕᓕᕐᒪᖔᑕ ᑖᒃᑯᐊ ᕿᓚᓗᒐᐃᑦ. ᐅᕙᒍᓪᓕ ᐃᒪᕐᒥᐅᑕᓕᕆᔨᐅᔪᒍᑦ ᑕᒻᒪᖅᓯᒪᒍᑦᑕ ᕿᓚᓗᒐᐃᑦ ᒥᑦᓵᓄᑦ ᐊᑲᐅᓂᑦᓴᒻᒪᕆᐅᒐᔭᖅᑐᖅ. ᖁᕕᐊᓇᕋᔭᕐᒪᑦ ᐃᓄᐃᑦ ᓱᓕᓂᖅᓴᐅᑉᐸᑕ ᓄᒍᑉᐸᓪᓕᐊᓇᕋᐃᒐᑦᑎᒃ ᑖᒃᑯᓂᖓ ᕿᓚᓗᒐᕐᓂᒃ ᐊᒻᒪᓗ ᑖᒃᑯᐊ ᕿᓚᓗᒐᐃᑦ ᓄᒍᑉᐸᓪᓕᐊᖔᙱᑉᐸᑕ ᖁᕕᐊᓇᒻᒪᕆᒐᔭᕐᒪᑦ. ᑕᐃᒫᒃ ᑕᒻᒪᖅᓯᒪᖔᕈᑦᑕ ᐊᑲᐅᓂᖅᓴᒻᒪᕆᐅᒐᔭᕐᒪᑦ. In the short time that I've been here, I've seen that it, and reading the articles that I see in the press, listening to what our people are saying, and I wonder if the communication is not that good. We've got to work together for the sake of the beluga. ᓄᖅᑲᕕᑦᓴᑦᑎᓐᓄᑦ ᑎᑭᐅᔾᔭᐅᒻᒥᑎᓪᓗᑕ ᑖᒃᑯᐊ ᖁᔭᓐᓇᒦᑉᐸᒃᑲ ᑕᑯᑦᓴᐅᖃᑦᑕᖅᑐᐃᑦ, ᐃᓕᑦᓯᑦᑕᐅᖅ ᑕᑯᓐᓇᖃᑦᑕᖅᑐᓯ, ᐃᓘᓐᓇᓯ ᑕᕝᕙᐅᕗᓯ.